ꓧꓪ ꓧꓪ ꓕꓱ ꓕꓲ ꓙꓵꓹ ꓠꓱꓸ ꓐꓯꓼ ꓙꓲ ꓠꓲꓹ ꓐꓰ ꓫꓸ ꓕꓱ ꓟ ꓙꓵꓽ ꓗꓪ ꓠꓬ ꓐꓴꓸ ꓓ ꓙꓲ ꓠꓲꓹ ꓠꓯꓸꓼ ꓗꓪ ꓚꓳ ꓔꓲꓹ ꓫꓵ ꓛꓳ ꓚꓱꓹ ꓳ' ꓟ ꓡꓰ ꓟꓽ ꓞꓲ ꓟꓽ ꓦ ꓬꓹ ꓠꓸ ꓐꓰ ꓕꓯ ꓣ ꓪꓽ ꓓ ꓟꓽ ꓪꓽ ꓡꓯꓽ ꓧꓳ ꓟꓽ ꓫꓱꓹ ꓡꓯꓽ ꓧꓳˍ ꓟ ꓚꓱꓹ ꓔꓯ ꓐꓯ ꓟꓸ ꓖꓶ ꓓꓴ ꓥꓳ꓿ ꓖꓳ ꓓꓳ ꓟ ꓐꓴꓸ ꓓ ꓡꓰ ꓐꓯ ꓟꓸ ꓖꓶ ꓡ ꓟ ꓠꓯꓸꓼ ꓗꓪ ꓟꓽ ꓓ ꓬꓴꓸ ꓚꓬꓸ ꓟ ꓕꓲ ꓟ ꓠꓬ ꓔꓲꓹ ꓫꓵ ꓛꓳ ꓚꓱꓹ ꓐꓯˍ ꓟ ꓟꓲ ꓢꓴ ꓟ ꓐꓶꓽ ꓓꓰ ꓐꓶꓽ ꓓ ꓐꓯˍ ꓟ ꓕꓱ ꓟ ꓚꓱꓹ ꓥ ꓡꓳ꓿ ꓕꓱ ꓟ ꓠꓬ ꓮꓸ ꓫꓵ ꓥ ꓐꓯˍ ꓠꓬ ꓮꓸ ꓫꓵ ꓥ ꓟꓲ ꓟꓬꓽ ꓜꓲ ꓡꓰ ꓠꓬ ꓟꓽ ꓙꓲ ꓟꓽ ꓡꓳꓼ ꓟꓽ ꓛꓲ ꓥ ꓟꓲ ꓟꓽ ꓙꓲ ꓐꓯˍ ꓟ ꓬꓲ ꓟꓸ ꓟꓲꓽ ꓥ ꓡꓳ꓿ ꓟꓬꓽ ꓜꓲ ꓡꓰ ꓠ ꓪ ꓜꓲ ꓢꓯꓼ ꓕꓵꓼˍ ꓟ ꓕꓱ ꓟ ꓠꓬ ꓢꓯꓼ ꓐꓽ ꓡꓰ ꓢꓲ ꓔꓶꓸ ꓐꓬꓱꓽ ꓛ ꓔ ꓟ ꓠꓯꓸꓼ ꓗꓪ ꓛꓲ ꓪ ꓟꓽ ꓓ꓿ ꓖꓳ ꓟ ꓡꓰ ꓟꓽ ꓞꓲ ꓟꓽ ꓡꓳꓼ ꓬꓰ ꓥ ꓟꓲ ꓖꓳ ꓟ ꓡꓰ ꓐꓰ ꓕꓲ ꓡꓰ ꓔꓶꓸ ꓐꓬꓱꓽ ꓠꓯꓸꓼ ꓗꓪ ꓛꓲ ꓪ ꓟꓽ ꓓ ꓐꓯˍ ꓟ ꓬꓲ ꓟꓸ ꓟꓲꓽ ꓥ ꓡꓳ꓿ ꓖꓳ ꓡꓳ ꓟ ꓐꓴꓸ ꓓ ꓠꓬ ꓦ ꓕꓲ ꓒꓳꓹ ꓔꓯ ꓢꓲ ꓗꓪ ꓢꓯꓼ ꓕꓵꓼˍ ꓔꓯ ꓤ ꓚꓵ ꓚꓵ ꓔ ꓟ ꓮꓽ ꓘꓶꓸ ꓢꓯꓼ ꓕꓵꓼ ꓢꓲ ꓚꓵ ꓢꓲ ꓠꓬꓲ ꓟꓽ ꓜꓽ ꓟꓽ ꓓꓳ ꓢꓯꓼ ꓕꓵꓼˍ ꓠꓬ ꓢꓯꓼ ꓐꓽ ꓡꓰ ꓢꓲ ꓠꓲ ꓬꓲ ꓠꓬ ꓦ ꓕꓲ ꓒꓳꓹ ꓔꓯ ꓢꓲ ꓢꓯꓼ ꓕꓵꓼˍ ꓟ ꓠꓯꓸꓼ ꓗꓪ ꓢꓯꓼ ꓕꓵꓼ ꓟꓽ ꓛꓲ ꓡꓰˍ ꓟ ꓕꓱ ꓡꓱ ꓗꓷ ꓡꓰ ꓐꓷ꓿ ꓖꓳ ꓡꓱ ꓢꓲ ꓠꓬꓲ ꓬꓲ ꓜꓽ ꓢꓷꓸ ꓓꓳ ꓢꓷꓸ ꓬꓰˍ ꓠꓬ ꓲ ꓟꓶ ꓕꓳꓹ ꓠꓬꓲ ꓕꓱ ꓡꓱ ꓗꓷ ꓡꓰ ꓢꓲ ꓢꓯꓼ ꓕꓵꓼˍ ꓟ ꓠꓯꓸꓼ ꓗꓪ ꓟꓽ ꓛꓲ ꓡꓰ ꓕꓱ ꓡꓱ ꓗꓷ ꓡꓰ ꓐꓷ꓿ ꓖꓳ ꓕꓯ ꓬꓲ ꓠꓬ ꓮꓽ ꓟꓬꓹ ꓥ ꓟꓲ ꓟꓽ ꓜꓽ ꓬꓲ ꓟꓳꓻ ꓤ ꓜꓽ ꓢꓷꓸ ꓠꓲ ꓕꓱ ꓡꓱ ꓬꓰˍ ꓠꓬ ꓚꓵ ꓚꓵ ꓠꓬꓲ ꓟꓳꓻ ꓓꓴ ꓔꓯ ꓑꓯꓹ ꓟꓶ ꓢꓲ ꓪꓴ-ꓢ ꓒꓬꓱꓼ ꓡꓳ ꓐꓰ ꓕꓱ ꓡꓱ ꓐꓯˍ ꓟ ꓙꓳ ꓐꓷ꓿ ꓖꓳ ꓡꓱ ꓠꓬꓲ ꓕꓱ ꓟ ꓠꓬ ꓔꓲꓹ ꓫꓵ ꓛꓳ ꓚꓱꓹ ꓐꓯˍ ꓟ ꓕꓱ ꓟ ꓠꓬ ꓮꓽ ꓘꓶꓸ ꓬꓲ ꓚꓬꓸ ꓟ ꓕꓲ ꓟ ꓥ ꓐꓷ꓿ ꓠꓬꓲꓸ ꓠꓬꓲ ꓐꓴꓸ ꓓ ꓙꓲ ꓠꓲꓹ ꓠꓯꓸꓼ ꓗꓪ ꓟꓽ ꓓ ꓜꓴ ꓓꓽ ꓟ ꓠꓬꓲꓽ ꓟ ꓙꓳˍ ꓡꓳ꓿ ꓖꓳ ꓟ ꓠꓬ ꓟꓽ ꓦ ꓬꓽ ꓠꓸ ꓐꓰ ꓕꓯ ꓣ ꓪꓽ ꓓ ꓥ ꓡꓳ꓿ ꓟꓽ ꓦ ꓬꓽ ꓠꓸ ꓐꓯˍ ꓟ ꓠꓬ ꓟꓬꓽ ꓠꓬꓲ ꓐꓶꓸ ꓠꓬꓲ ꓪꓴꓽ ꓡ ꓟꓴ ꓡ ꓟ ꓙꓲ ꓠꓲꓹ ꓕꓲ ꓟ ꓥ ꓢꓷ ꓕꓯ ꓣ ꓪꓽ ꓓ ꓐꓯˍ ꓟ ꓠꓬ ꓛꓳ ꓚꓱꓹ ꓬꓲ ꓡꓵ ꓔꓯ ꓛꓳ ꓢꓲ ꓬꓰˍ ꓟ ꓜꓴ ꓥ ꓡꓳ ꓐꓰ ꓕꓱ ꓡꓱ ꓐꓯˍ ꓡꓳ꓿ ꓐꓴꓸ ꓓ ꓙꓲ ꓠꓲꓹ ꓠꓯꓸꓼ ꓗꓪ ꓟꓽ ꓓ ꓠꓬ ꓢ ꓜꓴ ꓕꓱ ꓡꓱ ꓒꓯꓽ ꓡꓰˍ ꓟ ꓙꓳ ꓐꓷ꓿ ꓟꓽ ꓦ ꓬꓽ ꓠꓸ ꓐꓯˍ ꓟ꓾ ꓦꓲ ꓠꓸ ꓬꓽ ꓠꓸ ꓐꓯˍ ꓟ꓾ ꓪꓰ ꓙꓲ ꓣ ꓬꓽ ꓠꓸ ꓐꓯˍ ꓟ ꓕꓱ ꓡꓱ ꓢ ꓫꓵꓽ ꓕꓱ ꓡꓱ ꓙꓳˍ ꓐꓷ꓿ ꓔꓺꓳ ꓙꓲ ꓠꓲꓹ꓾ ꓫꓵꓻ ꓔꓴ ꓙꓲ ꓠꓲꓹ꓾ ꓗꓳ-ꓩꓴ-ꓫꓬ-ꓢꓲ ꓙꓲ ꓠꓲꓹ ꓕꓱ ꓟ ꓮꓽ ꓙꓵ ꓠꓬ ꓐꓴꓸ ꓓ ꓙꓲ ꓠꓲꓹ ꓠꓯꓸꓼ ꓗꓪ ꓐꓰ ꓓꓳ ꓡ ꓟ ꓥ ꓡꓳ ꓐꓰ ꓕꓲ ꓐꓱ ꓠꓬ ꓕꓱ ꓡꓱ ꓐꓯ ꓔꓬ ꓡꓳ꓿ ꓖꓳ ꓡꓱ ꓥ ꓟꓲ ꓐꓴꓸ ꓓ ꓙꓲ ꓠꓲꓹ ꓠꓯꓸꓼ ꓗꓪ ꓟꓽ ꓓ ꓪꓴꓽ ꓖꓴ ꓡꓰˍ ꓟ ꓧꓹ ꓡꓰˍ ꓟ ꓜꓴ ꓓꓽ ꓟ ꓠꓬꓲꓽ ꓟ ꓠꓬ ꓟꓽ ꓦ ꓬꓽ ꓠꓸ ꓐꓰ ꓦꓲ ꓠꓸ ꓬꓽ ꓠꓸ ꓐꓯˍ ꓟ ꓥ ꓐꓷ꓿ ꓦꓲ ꓠꓸ ꓬꓽ ꓠꓸ ꓔꓯ ꓕꓯ-ꓣ-ꓪ-ꓓ ꓥ ꓟꓲ ꓕꓱ ꓡꓱ ꓐꓯˍ ꓟ ꓥ ꓡꓳ꓿ ꓐꓴꓸ-ꓓ ꓙꓲ ꓠꓲ ꓠꓯꓸꓼ ꓗꓪ ꓟ-ꓦ-ꓬ-ꓠ ꓠꓬ ꓟꓽ ꓓ ꓪꓴꓽ ꓖꓴ ꓡꓰˍ ꓟ ꓜꓴꓻ ꓥ ꓡꓳ꓿ ꓟ-ꓦ ꓐꓯˍ ꓟ ꓠꓬ ꓪꓴꓽˍ ꓟ ꓥ ꓢꓲ ꓬ-ꓠ ꓬꓲ ꓚꓳ ꓬꓲ ꓛꓬ ꓕꓱ ꓡꓱ ꓫꓵꓽ ꓬꓲ ꓟꓸ ꓟꓲꓽ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓟ-ꓦ-ꓬ-ꓠ ꓐꓯˍ ꓠꓬ ꓪꓴꓽ ꓖꓴ ꓡꓰˍ ꓟ ꓬꓲ ꓚꓳ ꓬꓲ ꓛꓬ ꓕꓱ ꓡꓱ ꓐꓯˍ ꓟ ꓬꓲ ꓟꓸ ꓟꓲꓽ ꓙꓳˍ ꓡꓳ꓿ ꓠꓲ-ꓪꓽ-ꓠ ꓗꓪ ꓓꓵꓽ ꓠꓹ ꓟ ꓐꓱ ꓶ ꓢꓯꓼ ꓕꓵꓼ ꓠꓹ ꓟ ꓠꓬ ꓖꓳ ꓟ ꓡꓰ ꓐꓰ ꓕꓲ ꓡꓰ ꓮ ꓕꓯꓽ ꓥ ꓟꓲ ꓖꓴ ꓡꓰˍ ꓐꓯˍ ꓟ ꓟꓽ ꓙꓳˍ ꓟ ꓛꓳ ꓚꓱꓹ ꓕꓱ ꓡꓱ ꓙꓳˍ ꓟ ꓔꓯ ꓐꓯ ꓠꓲꓹ ꓫꓵˍ ꓟ ꓥ ꓪ꓿ ꓟ-ꓦ-ꓬ-ꓠ ꓐꓯˍ ꓟ ꓔꓯ ꓑꓯꓹ ꓟꓶˍ ꓟ ꓠꓬ ꓕꓱ ꓟ ꓔꓯ ꓛꓳ ꓢꓴ ꓟꓬꓽ ꓡ ꓟ ꓪꓴꓸ ꓠꓬꓲ ꓠꓲ ꓥ ꓡꓳ꓿ ꓠꓬꓲꓽ ꓫꓵꓽ ꓕꓲ ꓫꓵꓽ ꓠꓬ ꓐꓴꓸ-ꓓ ꓙꓲ ꓠꓲ ꓠꓯꓸꓼ ꓗꓪ ꓙꓲ ꓠꓲ ꓔꓯ ꓛꓳˍ ꓕꓯ ꓢ ꓝꓸ ꓙꓳˍ ꓟ ꓠꓯꓸꓼ ꓗꓪ ꓟꓽ ꓓ ꓟꓴ ꓖꓴ ꓡꓰˍ ꓟ ꓝꓸ ꓐꓯˍ ꓟ ꓢ-ꓟ-ꓢ-ꓐꓳ-ꓓꓲ ꓐꓳ-ꓓꓲ-ꓬ-ꓠ ꓐꓯˍ ꓟ ꓔꓯˍ ꓡꓰꓽ ꓘꓳ ꓣꓴ ꓢꓲ ꓙꓲ ꓔꓬ ꓢꓴ ꓜꓴꓻ ꓔꓯ ꓐꓯˍ ꓟ ꓥ ꓡꓳ ꓐꓰ ꓕꓱ ꓡꓱ ꓐꓯˍ ꓡꓳ꓿ ꓕꓱ ꓡꓱ ꓙꓲ ꓠꓲ ꓔꓯ ꓢꓯꓼ ꓕꓵꓼˍ ꓟ ꓔꓯ ꓐꓳ-ꓓꓲ-ꓢ-ꓔꓷ-ꓪ ꓐꓰ ꓕꓱ ꓡꓱ ꓐꓯˍ ꓐꓷ꓿ ꓐꓳ-ꓓꓲ ꓐꓯˍ ꓟ ꓠꓬ ꓠꓬꓲ ꓟꓳꓻ ꓓꓴ ꓔꓯ ꓐꓯˍ ꓟ ꓥ ꓐꓷ ꓢꓷꓸ ꓠꓲ ꓟꓬꓽ ꓠꓬꓲ ꓐꓶꓸ ꓠꓬꓲ ꓙꓽ ꓜꓲꓼ ꓠꓲꓹ ꓢꓷꓸ ꓠꓲꓹ ꓙꓳ ꓡ ꓢꓷꓸ ꓠꓲ ꓟꓳꓻ ꓡ ꓟ ꓔꓯ ꓐꓯ ꓠꓲꓹ ꓫꓵˍ ꓟ ꓥ ꓪ꓿ ꓢ-ꓔꓷ-ꓪ ꓐꓯˍ ꓟ ꓠꓬ ꓢꓲꓽ ꓫꓬ ꓡꓰˍ ꓟ ꓐꓯˍ ꓟ ꓬꓲ ꓟꓸ ꓟꓲꓽ ꓥ ꓐꓷ꓿ ꓖꓳ ꓟ ꓠꓬ ꓢꓯꓸ ꓔꓬ ꓟ ꓐꓯˍ ꓟ ꓬꓲ ꓟꓸ ꓟꓲꓽ ꓥ ꓟꓲ ꓥ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓐꓳ-ꓓꓲ-ꓢ-ꓔꓷ-ꓪ ꓐꓯˍ ꓠꓬ ꓠꓬꓲ ꓟꓳꓻ ꓓꓴ ꓔꓯ ꓑꓯꓹ ꓟꓶ ꓢꓴ ꓠꓬꓲ ꓟꓳꓻ ꓓꓴ ꓘꓳ ꓣꓴ ꓪ ꓠ ꓗꓪ ꓛꓲ ꓢꓯꓼ ꓕꓵꓼˍ ꓟ ꓚꓱꓹ ꓐꓯˍ ꓟ ꓬꓲ ꓟꓸ ꓟꓲꓽ ꓥ ꓐꓷ꓿ ꓐꓳ-ꓓꓲ ꓐꓯˍ ꓟ ꓬꓲ ꓟꓸ ꓟꓲꓽ ꓔꓯ ꓟ-ꓦ-ꓬ-ꓠ ꓐꓴ ꓠꓬ ꓬ-ꓠ ꓐꓯˍ ꓟ ꓬꓲ ꓚꓳ ꓬꓲ ꓪꓳꓼ ꓐꓯˍ ꓟ ꓬꓲ ꓟꓸ ꓟꓲꓽ ꓙꓳˍ ꓟ ꓕꓱ ꓡꓱ ꓫꓵꓽ ꓔꓯ ꓣꓱꓽˍ ꓐꓷ꓿ ꓐꓳ-ꓓꓲ-ꓢ-ꓔꓷ-ꓪ ꓐꓯˍ ꓟ ꓢ ꓫꓵꓽ ꓙꓳˍ ꓥ ꓐꓰ ꓕꓱ ꓡꓱ ꓐꓯˍ ꓡꓳ꓿ ꓕꓲ ꓫꓵꓽ ꓠꓬ ꓢ-ꓪ-ꓗ ꓐꓳ-ꓓꓲ ꓢ-ꓪ-ꓗ ꓬ-ꓠ꓾ ꓠꓬꓲꓽ ꓫꓵꓽ ꓠꓬ ꓑ-ꓢ-ꓗ ꓐꓳ-ꓓꓲ ꓑ-ꓢ-ꓗ ꓬ-ꓠ꓾ ꓢ ꓫꓵꓽ ꓠꓬ ꓢ-ꓟ-ꓢ-ꓐꓳ-ꓓꓲ ꓢ-ꓟ-ꓢ-ꓟ-ꓬ-ꓠ ꓕꓱ ꓡꓱ ꓢ ꓫꓵꓽ ꓥ ꓐꓷ꓿ ꓢ-ꓪ-ꓗ ꓐꓳ-ꓓꓲ ꓕꓱ ꓟ ꓠꓬ ꓮꓸ ꓫꓵ ꓥ ꓐꓯ ꓠꓬ ꓞꓳ ꓤ ꓮꓽ ꓟ ꓥ ꓟꓲ ꓢꓯꓼ ꓕꓵꓼ ꓐ ꓡ ꓟ ꓕꓱ ꓡꓱ ꓫꓵꓽ ꓔꓯ ꓐꓯ ꓠꓲꓹ ꓫꓵˍ ꓐꓷ꓿ ꓑ-ꓢ-ꓗ ꓐꓳ-ꓓꓲ ꓬ-ꓠ ꓐꓯˍ ꓟ ꓠꓬ ꓑ-ꓢ-ꓗ ꓐꓯˍ ꓟ ꓝꓸ ꓗꓪ ꓛꓲ ꓦ ꓢꓯꓼ ꓙꓳ ꓢꓴ ꓮꓽ ꓓꓵ ꓢꓲ ꓠꓲ ꓢꓯꓼ ꓕꓵꓼ ꓐ ꓡ ꓟ ꓚꓱꓹ ꓔꓯ ꓐꓯ ꓠꓲꓹ ꓫꓵˍ ꓟ ꓥ ꓪ꓿ ꓐꓯ ꓟꓴ ꓢꓷꓸˍ ꓟ ꓠꓬ ꓦ ꓢꓯꓼ ꓟꓬꓽ ꓠꓬꓲ ꓙꓳ ꓢꓴ ꓢꓯꓼ ꓕꓵꓼ ꓐ ꓡ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓢ-ꓟ-ꓢ-ꓐꓳ-ꓓꓲ ꓐꓯˍ ꓟ ꓠꓬ ꓖꓳ-ꓔ-ꓟ ꓐꓴ-ꓓ ꓡꓰ ꓐꓰ ꓪꓴ-ꓢ ꓗ ꓡ ꓠ ꓗꓪ ꓛꓲ ꓦ ꓕꓲ ꓒꓳꓹ ꓔꓯ ꓢꓲ ꓢꓯꓼ ꓕꓵꓼ ꓐ ꓡ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓕꓱ ꓟ ꓯꓸ ꓟꓶꓽ ꓕꓲ ꓝꓸ ꓐꓯˍ ꓟ ꓪꓴ-ꓢ ꓒꓬꓱꓼ ꓡ ꓠ ꓗꓪ ꓛꓲ ꓐꓯ ꓟꓴ ꓢꓷꓸˍ ꓟ ꓠꓬ ꓚꓱꓹ ꓚꓬꓸ ꓟ ꓣꓱꓽ ꓛꓰ ꓑꓯꓹ ꓟꓶ ꓠ ꓗꓪ ꓛꓲ ꓮꓽ ꓟ ꓥ ꓟꓲ ꓢꓯꓼ ꓕꓵꓼ ꓐ ꓡ ꓟ ꓔꓯ ꓕꓱ ꓟ ꓔꓯ ꓬꓲ ꓓꓵ ꓛꓬ ꓢꓲ ꓠꓬꓲ ꓬꓲ ꓟ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓟ-ꓦ-ꓬ-ꓠ ꓜꓴ ꓐꓴ ꓠꓬ ꓕꓱ ꓟ ꓔꓯ ꓘꓳꓽ ꓣꓴ ꓢꓲ ꓬꓲ ꓪꓴꓸ ꓠꓬꓲꓽ ꓝꓲˍ ꓟ ꓠꓬ ꓚꓲ ꓛꓬ ꓐꓬꓱ ꓶ ꓓꓰꓽ ꓥ ꓐꓰ ꓕꓱ ꓡꓰ ꓐꓯˍ ꓟ ꓙꓳ ꓐꓷ꓿ ꓖꓳ ꓟ ꓟꓽ ꓓ ꓟꓴ ꓖꓴ ꓡꓰˍ ꓟ ꓝꓸ ꓔꓯ ꓘꓳꓽ ꓣꓴ ꓢꓲ ꓠꓲ ꓢꓯꓼ ꓕꓵꓼˍ ꓟ ꓪꓴꓸ ꓠꓬꓲ ꓠꓲ ꓟ-ꓦ-ꓬ-ꓠ ꓟꓬꓱꓽ ꓕꓱ ꓡꓰ ꓑꓯꓹ ꓟꓶˍ ꓟ ꓥ ꓐꓷ꓿ ꓐꓯ ꓟꓴ ꓢꓷꓸˍ ꓟ ꓠꓬ ꓕꓱ ꓕꓲ ꓘꓴꓸ ꓗꓪ ꓐꓴ-ꓓ ꓙꓲ ꓠꓲꓹ ꓔꓯ ꓙꓲ-ꓢꓴ ꓮꓽ ꓟ ꓥ ꓟꓲ ꓟꓴꓽ ꓗꓪ ꓗꓴꓷꓼ ꓗꓪ ꓛꓲ ꓪ ꓓ ꓥ꓾ ꓪꓴ-ꓢ ꓒꓬꓱꓼ ꓪ ꓓ ꓥ꓾ ꓤ ꓑꓸ ꓤ ꓥ ꓟꓲ ꓤ ꓟꓶ ꓤ ꓥ ꓟꓲ ꓛꓲ ꓪ ꓓ ꓥ ꓐꓰ ꓕꓱ ꓡꓰ ꓘꓳꓽ ꓣꓴˍ ꓟ ꓔꓯ ꓐꓯ ꓠꓲꓹ ꓫꓵˍ ꓟ ꓥ ꓪ꓿ ꓮ ꓡꓲꓳ ꓐꓯ ꓠꓬ ꓖꓳ-ꓔ-ꓟ ꓐꓴ-ꓓ ꓡꓰ ꓠꓲ ꓬꓲ ꓟꓶꓽ ꓕꓲ ꓝꓸ ꓥ ꓟ ꓢ-ꓟ-ꓢ-ꓐꓳ-ꓓꓲ ꓝꓸ ꓔꓯ ꓢꓯꓼ ꓕꓵꓼ ꓕꓯꓽ ꓢꓲ ꓪꓴ-ꓢ ꓒꓬꓱꓼ ꓡ ꓟ ꓥ ꓡꓳ꓿ ꓚꓱꓹ ꓙ ꓟ ꓣꓱꓽ ꓛꓰ ꓑꓯꓹ ꓟꓶˍ ꓟ ꓥ ꓡꓳ꓿ ꓖꓳ ꓟ ꓑꓶꓸ ꓓꓴ ꓠꓲ ꓟ-ꓦ-ꓬ-ꓠ ꓠꓬ ꓤ ꓑꓸ ꓤ ꓥ ꓟꓲ ꓤ ꓟꓶ ꓤ ꓥ ꓟꓲ ꓮꓽ ꓙꓵ ꓧꓳꓽ ꓞꓹ ꓒ ꓡ ꓟ ꓒ ꓒꓴꓽ ꓖꓲ ꓒ ꓬꓰ ꓟꓽ ꓛꓲ ꓮꓽ ꓙꓵ ꓛꓲ ꓪ ꓓ ꓥ ꓐꓰ ꓕꓱ ꓡꓱ ꓘꓳꓽ ꓣꓴˍ ꓟ ꓥ ꓪ꓿ ꓐꓯ ꓟꓴ ꓢꓷꓸˍ ꓟ ꓠꓬ ꓠꓱꓸ ꓐꓯꓼ ꓦꓲ-ꓠ-ꓬ-ꓠ ꓐꓯˍ ꓟ ꓕꓯꓽ ꓣ ꓪꓽ ꓓ ꓐꓴ ꓠꓬ ꓕꓱ ꓡꓱ ꓟꓽ ꓥ꓿ ꓤ ꓟꓶ ꓤ ꓐꓴ ꓠꓬ ꓮ ꓟꓬ ꓢꓯꓼ ꓕꓵꓼ ꓥ ꓟꓲ ꓟꓴꓽ ꓗꓪ ꓗꓴꓷꓼ ꓗꓪ ꓛꓲ ꓪ ꓟꓽ ꓓ꓿ ꓠꓱꓸ ꓐꓯꓼ ꓕꓲ ꓜꓶꓻ ꓗꓪ ꓠꓬ ꓬꓲ ꓪꓽ ꓠꓬ ꓤ ꓑꓸ ꓤ ꓛꓱꓼ ꓡ꓿ ꓖꓳ ꓟ ꓡꓰ ꓟꓽ ꓢꓲ ꓧꓳꓽ ꓢ ꓒ ꓒꓴꓽ ꓖꓲ ꓒ ꓡ ꓟ ꓒ ꓬꓰ ꓕꓯꓽ ꓢꓲ ꓬꓲ ꓟꓶꓽ ꓗꓪ ꓟꓴꓽ ꓗꓪ ꓗꓴꓷꓼ ꓗꓪ ꓛꓲ ꓪ ꓓ ꓥ ꓐꓰ ꓕꓱ ꓡꓰ ꓙꓲ ꓔꓬ ꓟ ꓥ ꓡꓳ꓿ ꓖꓳ ꓟ ꓪꓴꓸ ꓠꓬꓲ ꓠꓲ ꓟ-ꓦ-ꓬ-ꓠ ꓐꓰ ꓕꓯ-ꓣ-ꓪ-ꓓ ꓟꓽ ꓪꓽ ꓡꓯꓽ ꓘꓳˍ ꓟ ꓠꓬ ꓕꓱ ꓕꓲ ꓘꓴꓸ ꓗꓪ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓲ ꓐꓯ ꓟꓸ ꓖꓶ ꓓꓴ ꓥꓳ꓿